ꓧꓪ ꓧꓪ ꓕꓱ ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓢꓲ ꓙꓵꓻ ꓠꓲꓹ ꓚꓱꓹ ꓔꓯ ꓣꓳ ꓢ ꓢꓷ ꓠ ꓠꓽ ꓓꓴ ꓬꓲ ꓡꓯ꓿ ꓡꓳꓹ ꓟ ꓕꓲ ꓫꓵꓽ ꓠꓽ ꓗꓪ ꓣꓳ ꓠꓬ ꓔꓱꓹ ꓚꓵˍ ꓟ ꓢꓲ ꓡꓯꓽ ꓧꓳ ꓓꓶꓽ ꓡꓯꓽ ꓧꓳ ꓓꓴ ꓚꓱꓹ ꓔꓯ ꓟꓳꓸ ꓣꓳ ꓑ ꓙꓽ ꓗꓷꓳ꓿ ꓕꓱ ꓕꓲ ꓫꓵꓽ ꓠꓽ ꓠꓬ ꓪꓯꓼ-ꓢ-ꓘꓰ ꓐꓰ ꓗ-ꓢ ꓐꓯˍ ꓟ ꓚꓱꓹ ꓔꓯ ꓟꓳꓸ ꓣꓳ ꓠ ꓠꓽ ꓓꓴ ꓬꓲ ꓡꓯ꓿ ꓪꓯꓼ-ꓢ-ꓘꓰ ꓥ ꓠꓬ ꓐꓯ-ꓢ-ꓘꓰ ꓕꓱ ꓟ ꓠꓬ ꓢꓲ ꓙꓵꓻ ꓠꓲꓹ ꓠꓯꓸꓼ ꓗꓪ ꓟꓽ ꓓ ꓣꓳ ꓚꓲˍ ꓟ ꓦꓬꓼ ꓠꓬꓲ ꓕꓲ ꓠꓬꓲ ꓥ ꓡꓳ꓿ ꓑꓮꓲ ꓦꓬꓼ ꓠꓬꓲ ꓥ ꓡꓳ꓿ ꓢꓲ ꓙꓵꓻ ꓠꓲꓹ ꓔꓯ ꓙꓵꓻ ꓔꓬ ꓢꓴ ꓐꓴ ꓐꓰ ꓘꓳꓼ ꓫꓵꓼ ꓦꓬꓼ ꓠꓬꓲ ꓥ ꓟꓲ ꓥ ꓡꓳ꓿ ꓕꓱ ꓟ ꓔꓯ ꓡꓲ ꓦ ꓟ ꓞꓲ ꓢ ꓠꓬꓲ ꓥ ꓠꓬ ꓞꓲ ꓡꓲ ꓠꓬꓲ ꓕꓯ ꓮ ꓕꓯ ꓥ ꓟꓲ ꓬꓰˍ ꓡꓳ꓿ ꓕꓱ ꓟ ꓑꓮꓲ ꓔꓯ 1699 ꓘꓳꓼ ꓗꓪ ꓚꓳꓸ ꓠꓲ ꓢꓲ ꓙꓵꓻ ꓠꓲꓹ ꓔꓯ ꓙꓵꓻ ꓔꓬ ꓢꓴ ꓔꓯ ꓕꓲ ꓠꓲꓹ ꓕꓲ ꓪꓺꓼ ꓗꓷ ꓡꓰ ꓠ ꓢꓯꓼ ꓕꓵꓼ ꓐ ꓡ ꓟ ꓦꓬꓼ ꓠꓬꓲ ꓥ ꓡꓳ꓿ ꓗꓶꓸ ꓕꓯ ꓗꓪ ꓪꓯꓼ-ꓢ-ꓘꓰ ꓑꓮꓲ ꓔꓯ ꓠꓬ ꓜꓻ ꓫꓵꓽ ꓑꓮꓲ ꓦꓬꓼ ꓠꓬꓲ ꓗꓪ ꓬꓰˍ ꓡꓳ꓿ 1699 ꓘꓳꓼ ꓕꓯ ꓖꓳ ꓣꓳ ꓖꓳ ꓐꓲ ꓢꓲ ꓠꓬ ꓪꓯꓼ-ꓢ-ꓘꓰ ꓑꓮꓲ ꓔꓯ ꓖꓳ ꓕꓲ ꓠꓬꓲ ꓗꓪ ꓚꓲ ꓩꓴ ꓮ ꓡꓲꓳ ꓐꓯ ꓠꓬ ꓖꓳ ꓕꓲ ꓠꓬꓲ ꓗꓪ ꓠꓬ ꓢꓲꓽ ꓫꓬ ꓟ ꓟꓯꓼ ꓤ ꓐꓴ ꓦꓬꓼ ꓠꓬꓲ ꓥ ꓠꓬ ꓢꓲꓽ ꓫꓬ ꓟ ꓟꓯꓼ ꓤ ꓐꓴ ꓕꓲ ꓦꓲ ꓡ ꓞꓳ ꓐꓯ ꓢꓲ ꓠꓬꓲ ꓦꓬꓼ ꓠꓬꓲ ꓒꓳꓹ ꓗꓷ ꓢꓲ ꓠꓬꓲ ꓖꓳ ꓕꓲ ꓠꓬꓲ ꓔꓯ ꓑꓮꓲ ꓬꓰ ꓡ ꓟ ꓥ ꓡꓳ꓿ ꓖꓳ ꓟ ꓪꓴꓸ ꓠꓬꓲ ꓠꓲ ꓜꓻ ꓫꓵꓽ ꓑꓮꓲ ꓦꓬꓼ ꓠꓬꓲ ꓗꓪ ꓚꓳ ꓘꓳꓼ ꓫꓵꓼ ꓦꓬꓼ ꓠꓬꓲ ꓥ ꓠꓬ ꓢꓲ ꓙꓵꓻ ꓠꓲꓹ ꓔꓯ ꓙꓵꓻ ꓔꓬ ꓢꓴ ꓮꓽ ꓙꓵ ꓠꓬ ꓙꓵꓻ ꓠꓲꓹ ꓔꓯ ꓗꓽ ꓕ ꓠꓹ ꓟ ꓐꓰ ꓟꓯꓼ ꓒ ꓬꓰ ꓠ ꓗꓹ ꓡꓳ꓿ ꓖꓳ ꓟ ꓦꓬꓼ ꓠꓬꓲ ꓔꓯ ꓓꓽ ꓪꓴꓸ ꓔꓶꓸˍ ꓟ ꓦꓬꓼ ꓠꓬꓲ ꓢꓲꓽ ꓫꓬ ꓟ ꓟꓯꓼ ꓤ ꓕꓲ ꓦꓲ ꓡ ꓞꓳ ꓐꓯ ꓢꓲ ꓠꓬꓲ ꓑꓮꓲ ꓬꓰ ꓡ ꓟ ꓥ ꓪ꓿ ꓖꓳ ꓟ ꓔꓯ ꓠꓱꓸ ꓐꓯꓼ ꓕꓲ ꓫꓵꓽ ꓠꓬ ꓗ-ꓢ ꓑꓸ ꓐꓲ ꓕꓱ ꓡꓱ ꓐꓯˍ ꓡꓳ꓿ ꓕꓲ ꓠꓬꓲ ꓙꓳ ꓔꓯ ꓮ ꓠ ꓑꓳ ꓢ ꓦꓲ ꓐꓯˍ ꓟ ꓕꓲ ꓔꓶꓸ ꓗꓪ ꓞꓳ ꓤ ꓮꓽ ꓟꓬꓹ ꓟꓲꓽ ꓙꓬ ꓗꓪ ꓖꓳ ꓣꓳ ꓖꓳ ꓐꓲ ꓢꓲ ꓠꓬ ꓦꓲ ꓚꓴ ꓗꓪ ꓚꓳꓸ ꓠꓯ ꓮꓸ ꓕꓽ ꓔꓯꓹ ꓢꓷꓸ ꓓꓳ ꓡ ꓡꓳ꓿ ꓖꓳ ꓕꓯ ꓬꓲ ꓡꓲꓽ ꓘꓴˍ ꓟ ꓠꓬ ꓮ ꓡꓲ ꓐꓯˍ ꓥ ꓐꓯ ꓠꓬ ꓚꓲ ꓛꓬ ꓢꓯꓼ ꓟꓬ ꓔꓯ ꓖꓶ ꓐ ꓡ ꓢꓴ ꓙꓵꓻ ꓠꓲꓹ ꓐꓲ ꓢꓯꓼ ꓟꓬ ꓖꓶ ꓐ ꓡ ꓢꓴ ꓥ ꓠꓬ ꓣꓱꓽ ꓙ ꓟ ꓟꓬꓱꓽ ꓬꓰ ꓐ ꓡ ꓢꓴ ꓓꓳ ꓡꓯ ꓑꓶꓸ ꓔ ꓢꓴ ꓠꓬ ꓓꓳ ꓡꓯ ꓐꓰ ꓕꓱ ꓡꓱ ꓘꓴˍ ꓡꓳ꓿ ꓖꓳ ꓡꓱ ꓢꓲ ꓠꓲ ꓓꓳ ꓡ ꓢꓴ ꓕꓲ ꓣꓳ ꓡꓰ ꓕꓲ ꓣꓳ ꓔꓯ ꓖꓳ ꓟ ꓦꓲ ꓚꓱ ꓘꓴꓽ ꓗꓪ ꓬꓲ ꓠꓬ ꓧꓳꓽ ꓓꓵꓽ ꓬꓰˍ ꓡꓳ꓿ ꓖꓳ ꓡꓱ ꓢꓲ ꓠꓬꓲ ꓬꓲ ꓠꓬ ꓦꓲ ꓚꓱ ꓘꓴꓽ ꓗꓪ ꓚꓳꓸ ꓠꓯ ꓬꓲ ꓣꓱꓽ ꓓ ꓟ ꓮꓸ ꓕꓽ ꓠꓬ ꓫꓵꓽ ꓡꓰ ꓔ ꓟ ꓔꓯꓹ ꓑꓲ ꓡ ꓢꓲ ꓠꓬꓲ ꓠꓱꓸ ꓐꓯꓼ ꓞꓳ ꓤ ꓔꓯ ꓥ ꓟꓲ ꓕꓲ ꓣꓳ ꓓꓳ ꓕꓲ ꓣꓳ ꓘꓴˍ ꓡꓳ꓿ ꓖꓳ ꓡꓱ ꓢꓲ ꓠꓬꓲ ꓕꓱ ꓡꓱ ꓓꓵꓽ ꓡ ꓢꓴ ꓥꓪꓽ ꓣꓳ ꓐꓲ ꓡꓰ ꓕꓯ ꓠꓬ ꓠꓬ ꓞꓳ ꓤ ꓮꓽ ꓙꓵ ꓠꓬ ꓮ ꓡꓲꓳ꓿ ꓖꓳ ꓕꓲ ꓙꓵꓹ ꓗꓪ ꓖꓳ ꓟ ꓥꓪꓽ ꓣꓳ ꓠꓬ ꓗꓸ ꓡ ꓒ ꓲ-ꓓꓲ-ꓬ ꓒ ꓖꓪ ꓟ ꓐꓯ ꓞꓲꓼ ꓒꓴ ꓒꓴ ꓖꓪꓽ ꓪꓴꓸ ꓕꓶꓻ ꓕꓶꓽ ꓢꓲ ꓠꓬꓲ ꓕꓲ ꓣꓳ ꓓꓳ ꓕꓲ ꓣꓳ ꓖꓳ ꓟ ꓦꓲ ꓛꓱ ꓗꓪ ꓙꓳ ꓓꓳ ꓡ ꓡꓳ꓿ ꓖꓳ ꓟ ꓥꓪꓽ ꓣꓳ ꓔꓯ ꓑꓸ ꓛꓲ ꓑꓲꓼ ꓮ ꓣꓯ ꓥ ꓠꓬ ꓠꓲꓸ ꓠꓵˍ ꓟ ꓥꓪꓽ ꓣꓳ ꓠꓲꓸ ꓠꓵˍ ꓟ ꓥꓪꓽ ꓫꓵꓸ ꓐꓰ ꓕꓱ ꓡꓰ ꓟꓬꓱꓺ ꓖꓶ ꓔ ꓡꓳ꓿ ꓖꓳ ꓟ ꓥꓪꓽ ꓣꓳ ꓔꓯ ꓗ-ꓢ ꓐꓯˍ ꓟ ꓬꓲꓻ ꓙꓬ ꓗꓪ ꓖꓴ ꓣꓴ ꓬꓲ ꓡꓯꓼ ꓒꓯꓹ ꓗꓪ ꓐꓰ ꓗꓳ ꓓꓱ ꓔꓲꓹ ꓖꓶˍ ꓡꓳ꓿ ꓖꓴ ꓣꓴ ꓠꓬ ꓬꓲ ꓪꓽ ꓔꓯ ꓪꓽ ꓘꓴ ꓖꓶ ꓢꓷ ꓶꓼ ꓥꓳꓽ ꓙꓱꓽ ꓖꓶˍ ꓡꓳ꓿ ꓬꓲꓻ ꓙꓬ ꓗꓪ ꓚꓳꓸ ꓥ ꓟꓲ ꓒꓶꓻ ꓖꓶˍ ꓡꓳ꓿ ꓖꓳ ꓟ ꓠꓬ ꓢꓲꓸ ꓙꓲ ꓠꓬꓲ ꓔꓯ ꓙꓲ ꓔꓬ ꓢꓴ ꓐꓴ ꓮꓽ ꓙꓵ ꓗꓳ ꓓꓱ ꓔꓲꓽ ꓔ ꓟ ꓔꓯ ꓘꓳ ꓣꓴ ꓟ ꓑꓮꓲ ꓦꓬꓼ ꓠꓬꓲ ꓬꓰˍ ꓟ ꓬꓲ ꓚꓱꓹ ꓥ ꓡꓳ꓿ ꓕꓱ ꓟ ꓔꓯ ꓪꓯꓼ-ꓢ-ꓘꓰ꓾ ꓑꓮꓲ-ꓢ-ꓘꓰ ꓮꓽ ꓥ ꓠꓬ ꓗ-ꓢ ꓬꓰˍ ꓟ ꓐꓰ ꓕꓱ ꓡꓱ ꓐꓯˍ ꓟ ꓥ ꓪ꓿ ꓖꓳ ꓟ ꓪꓯꓼ-ꓢ-ꓘꓰ ꓑꓮꓲ ꓦꓬꓼ ꓠꓬꓲ ꓗꓪ ꓖꓪ-ꓓ-ꓣ ꓐꓯˍ ꓟ ꓬꓲ ꓪꓽ ꓪꓽ ꓘꓴ ꓦꓲ ꓗꓪ ꓠꓬ ꓮꓽ ꓘꓶꓸ ꓐꓲ ꓠ ꓙꓰꓽ ꓫꓴꓽ ꓦ ꓔ ꓡꓳ꓿ ꓖꓳ ꓡꓱ ꓢꓲ ꓠꓬꓲ ꓖꓳ ꓟ ꓪꓽ ꓘꓴ ꓦꓲ ꓗꓪ ꓕꓲ ꓠꓬꓲ ꓡꓱꓸꓼ ꓗꓪ ꓘꓰꓹ ꓘꓰꓹ ꓮꓽ ꓗꓽ ꓗꓽ ꓢꓲ ꓠꓬꓲ ꓟꓴꓽ ꓖꓪꓽ ꓖꓪ ꓠꓬꓲ ꓟꓴꓽ ꓖꓪꓽ ꓐꓵ ꓠꓬꓲ ꓐꓰ ꓗꓸ ꓛꓲꓽ ꓑꓮꓲ ꓬꓰˍ ꓡꓳ꓿ ꓖꓳ ꓟ ꓓꓳ ꓡꓰ ꓠꓬ ꓗ-ꓢ ꓐꓯˍ ꓟ ꓬꓲꓻ ꓙꓬ ꓗꓪ ꓗꓳ ꓓꓱ ꓔꓲꓽ ꓔ ꓟ ꓔꓯ ꓘꓳ ꓣꓴˍ ꓡꓳ꓿ ꓕꓱ ꓟ ꓠꓬ ꓪꓯꓼ-ꓢ-ꓘꓰ ꓐꓯˍ ꓟ ꓑꓮꓲ ꓦꓬꓼ ꓠꓬꓲ ꓒꓬꓱꓼ ꓡ ꓟ ꓥ ꓪ꓿ ꓖꓳ ꓡꓱ ꓢꓲ ꓠꓬꓲ ꓖꓳ ꓗꓪ ꓗꓳ ꓓꓱ ꓔꓲꓹ ꓟꓶ ꓢꓴ ꓖꓳ ꓟ ꓔꓯ ꓠꓬ ꓗ-ꓢ ꓐꓯˍ ꓟ ꓛꓳ ꓓ ꓟ ꓥꓪꓽ ꓟ꓾ ꓛꓳ ꓓ ꓟ ꓥꓪꓽ ꓟ ꓠꓬ ꓪꓴꓸ ꓞꓳ ꓛꓳ ꓟꓽ ꓓ ꓢꓲ-ꓔꓲ ꓐꓯˍ ꓟ ꓧꓳ ꓡ ꓡꓯꓼ ꓙꓳ ꓔꓯ ꓓꓱꓼ ꓠ ꓡꓳꓼ ꓥ꓿ ꓢꓲ ꓡꓲꓽ ꓫꓬꓹ ꓟ ꓪꓴꓸ ꓑꓶꓸ ꓔꓯ ꓮ ꓕꓯꓽ ꓥ ꓟꓲ ꓣꓱꓽ ꓠ ꓡꓳꓼ ꓥ꓿ ꓢ ꓡ ꓡꓰ ꓛꓲ ꓦ ꓟ ꓟꓶ ꓛꓲ ꓔ ꓓꓴꓽ ꓔꓯ ꓮ ꓕꓯꓽ ꓥ ꓟꓲ ꓖꓪꓽ ꓠ ꓡꓳꓼ ꓥ꓿ ꓧꓳ ꓡ ꓢꓲ-ꓔꓲ ꓡꓲꓽ ꓫꓬꓹ ꓦ ꓟ ꓮꓸ ꓕꓽ ꓟ ꓥ ꓠꓬ ꓮꓸ ꓕꓽ ꓛꓶꓻ ꓤ ꓤ ꓕꓲ ꓟ ꓔꓯ ꓮ ꓕꓯꓽ ꓥ ꓟꓲ ꓔꓯ ꓠ ꓡꓳꓼ ꓥ꓿ ꓖꓳ ꓟ ꓠꓬ ꓢꓲꓽ ꓫꓬꓹ ꓟ ꓟꓯꓼ ꓒ ꓐꓯˍ ꓟ ꓬꓲ ꓟꓸ ꓟꓲꓽ ꓥ ꓡꓳ꓿ ꓟꓸ ꓟꓲꓽ ꓔꓯ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓣꓳꓽ ꓠ ꓠꓹ ꓓꓴ ꓬꓰ ꓡꓯ꓿